ᐱᔾᔪᑎᖃᓗᐊᕐᓂᑯᒧᑦ ᑕᐃᒪ ᐱᓯᖃᐅᑎᒋᔭᐅᓚᐅᖅᑐᑦ ᐅᖃᓪᓚᒃᓯᒪᓪᓗᑎᒃ ᖃᓄᖅ ᐊᑐᕐᓂᕆᔭᒥᖕᓂᒃ ᑕᐃᒪ. ᐊᑏ ᓄᐊᖓ ᐊᖏᕐᕋᖅᑎᓐᓇᖅᐳᖓ ᐅᕙᖓ ᓄᓇᒥ ᐸᖓ ᐊᖏᕐᕋᖅᑎᓐᓇᖅᐳᖓ ᐅᕙᖓ ᖃᕐᔪᕐᔪᐊᕋᓗᖃ ᐊᐅᕿᓪᓚᑎᓐᓇᒍ ᐅᕙᖓ ᐊᑏ ᓄᐊᖓ ᐱᓱᒃᑐᐊᕆᕗᖓ ᐅᕙᖓ ᓄᓇᒥ ᐸᖓ ᐱᓱᒃᑐᐊᕆᕗᖓ ᐅᕙᖓ ᖃᕐᔪᕐᔪᐊᕋᓗᖃ ᐊᐅᕿᓪᓚᑎᓐᓇᒍ ᐅᕙᖓ ᐊᑏ ᓄᐊᖓ ᐊᖏᕐᕋᖅᑎᓐᓇᖅᐳᖓ ᐅᕙᖓ. ᓄᐊᐱᐅᔪᐊᑦᑐᑦ ᐊᐱᖅᓱᕈᓐᓇᖅᓯᓚᐅᕐᒥᒐᑦᑎᒍᑦ ᑕᒪᑐᒪ ᐊᖑᓕᒐᕐᓂᕐᒥᑦ ᐊᒻᒪ ᐱᓯᒃᓯᐅᑉ ᒥᒃᓵᓄᑦ. ᑕᐃᒪᓗ ᑕᐃᔅᓱᒪᓂ ᐊᖑᑏᑦ ᐊᐅᓚᔪᒥᑦ ᐊᐃᕝᕙᒐᓱᖃᑦᑕᕐᓂᕆᓚᐅᖅᑕᖏᑦ ᐊᒻᒪᓗ ᐃᓚᐅᕙᓕᓵᕐᓂᕆᓚᐅᖅᑕᓂᓪᓗ ᐅᓂᒃᑳᓂᐊᕐᒥᔭᖓ. ᑖᒃᑯᐊᓗ ᐊᐃᕖᑦ ᓇᐅᓕᒃᓯᒪᔪᑦ ᖃᓄᖅ ᐱᓕᕆᖃᑦᑕᕐᓂᕆᓚᐅᖅᑕᖏᑦ ᐊᒻᒪ ᓇᐅᒃᑯᑦ ᓱᕈᓯᓵᓕᓯᓐᓇᕐᒪᖔᑦ. ᑖᒃᑯᐊ ᑕᕝᕙ ᐅᓂᒃᑳᕐᓂᐊᖅᑕᖏᑦ. ᑕᕝᕘᓇ ᑕᑯᓐᓈᒐᒃᓴᓕᕆᔨᒃᑯᑦ. ᐊᐱᖅᓱᕐᓂᐊᖅᑎᒋᑦ ᖃᓄᕐᓕ ᑕᐃᔅᓱᒪᓂ ᐊᐃᕝᕙᒐᓱᒃᓯᓪᓕ ᐱᕙᓚᐅᖅᓯᒪᕕᓯ ᓵᑦᑐᒃᑯᑦ? ᑕᐃᒪᓕ ᓴᒃᑯᐃᓐᓇᕐᓄᑦ ᐱᓇᓱᐊᓪᓚᕆᑦᑐᐊᓘᓚᐅᖅᓯᒪᖕᒪᑕ ᖁᑭᖅᓴᓗᒃᐸᙱᓯᓪᓗᒋᑦ ᒥᓯᒃᓵᔪᐊᓘᓗᑎᒡᓗ ᖃᓕᑦᑐᒦᑦᑐᕐᓗ ᐃᒪᓐᓇᐅᙱᓐᓂᖅᓴᐅᓚᐅᕐᒪᓪᓕ. ᐊᐅᔭᒃ ᐅᑭᐅᒃᑯᑦ ᐊᐃᕝᕙᒐᓱᖕᓂᖅ ᖁᑭᖅᓴᖅᐸᙱᓪᓗᑎᒡᓕ ᑕᕝᕙ ᐃᑉᐱᐅᑎᔪᖃᕋᓗᐊᕐᒪᑦ ᖃᓕᑦᑐᒦᑦᑐᑦ ᑕᕝᕙ ᒥᓯᒃᓵᙱᓪᓗᑎᒃ ᐊᖏᒻᒥᖅᓴᖅᑐᓪᓘᓐᓃᑦ ᑕᑯᒃᓴᐅᒐᓗᐊᖅᖢᑎᒃ ᓱᖁᓯᙱᓪᓗᑎᒃ ᐃᒪᓐᓇᐅᔪᓐᓇᓚᐅᕐᒪᑦ. ᑕᐃᒪ ᐆᒪᔪᐃᓐᓇᕐᓄᑦ ᐃᓅᔾᔪᑎᖃᖅᖢᑎᒃ, ᐃᓅᑎᑕᐅᓯᒪᓂᑰᒐᑦᑕ ᓯᕗᓪᓕᕗᑦ, ᐊᒃᓱᕈᕐᓇᖅᑐᒥᒃ ᐃᓅᓚᐅᕐᒪᑕ, ᖁᑭᐅᒻᒥᒃ ᐊᑐᙱᓪᓗᑎᒃ. ᐃᓅᑎᑕᐅᔾᔪᑎᒋᕙᕗᑦ ᐊᒃᓱᕈᓚᐅᕐᒪᑕ ᑕᐃᒃᑯᐊ. ᑕᐃᒪᙵᓕᒫᕌᓗᒃ ᓂᕿ ᓱᕋᑦᑎᖏᑦᑎᐊᖅᖢᒍ ᑭᓯᐊᓂ ᐱᔭᕆᐊᖃᐅᑎᒋᓚᐅᖅᑕᖓ ᐱᔾᔪᓪᓗᖕᓂᖅᓴᐅᑎᓪᓗᒋᑦ. ᑕᐃᒪ ᐱᔾᔪᓪᓗᖕᓂᑯᒧᑦ ᐅᑭᐅᖅ ᑕᒪᓐᓇ ᐊᑐᓕᕋᒥᔾᔪᒃ ᓂᕿ ᐊᖏᔪᔾᔫᒥᐊᖅᑐᐊᕌᖓᑦ ᑕᒪᓐᓇ ᑲᑎᓯᒪᑦᑎᐊᕋᓱᒃᖢᒋᑦ. ᑕᒪᓐᓇ ᒪᐅᓕᕋᓱᖕᓂᖅ, ᓇᑦᑎᕋᓱᖕᓂᖅ ᐊᑐᕐᓂᖅᐹᖑᓚᐅᕐᒪᑦ. ᑕᒫᓂᓘᓐᓃᑦ ᐃᒡᓗᓕᖕᒥ ᐊᐃᕕᖃᖅᑐᒥ, ᑕᒪᓐᓇᓘᓐᓃᑦ ᐊᑐᕐᓂᖅᐹᖑᓚᐅᖅᑐᖅ. ᓇᓂᑐᐃᓐᓇᖅ ᑐᓗᓂᕈᓯᕐᒥᓗ, ᑐᓗᓂᕐᒥᓗ, ᓇᑦᑏᑦ ᑕᒪᓐᓇ ᐃᓅᔾᔪᑎᒋᔭᐅᓪᓚᕆᓚᐅᕐᒪᑕ ᐅᑭᐅᖑᓕᕌᖓᑦ, ᒪᐅᓕᕋᓱᖕᓂᖅ ᓴᒃᑯᓄᑦ. ᐊᒻᒪ ᑕᒫᓂ ᐃᒡᓗᓕᖕᒥ ᐊᑐᐃᓐᓇᓚᐅᕐᒪᑦ, ᑭᓯᐊᓂ ᒪᐅᓕᕋᓱᒃᓯᒫᓗᒃᖢᓕ ᐅᑭᐅᖅ. ᑕᕝᕙ ᓂᒋᖅᐸᕐᒪᑦ ᒪᐅᓕᕋᓱᒃᑑᒐᓗᐊᑦ, ᒥᐊᓂᖅᓯᕈᓗᒃᐸᓕᖅᖢᓂ, ᐃᓚᐅᕙᓕᖅᖢᓂ, ᒪᐅᓕᖅᑐᓂᒡᓘᓐᓃᑦ ᖁᙱᐊᖃᑦᑕᖅᖢᓂ, ᕿᒻᒥᓂᒃ ᑲᒪᔨᐅᖑᔭᑐᐃᓐᓇᕋᓗᐊᖅᖢᓂ ᖃᒧᑏᖕᓂᒃ, ᑕᐅᑐᖃᑦᑕᖅᖢᓂ ᐃᓕᓐᓂᐊᖅᖢᓂ ᓱᓇᐅᕝᕙ. ᑕᐅᑐᖃᑦᑕᖅᖢᓂ ᐃᓕᓐᓂᐊᖏᓐᓇᕐᓇᕐᒪᑦ ᓄᑕᕋᐅᓗᐊᕋᓗᐊᖅᖢᓂ. ᐃᓕᓐᓂᐊᓯᑲᐅᑎᒋᕙᒃᑑᓚᐅᕐᓂᕋᑦᑕᓂ ᐃᓚᐅᔭᖅᓴᕋᐃᓚᐅᕋᑦᑕ ᐊᔪᕈᓐᓃᖅᑐᒐᕌᖓᑦᑕ. ᐅᓐᓄᐊᕌᓗᒃᑯᓐᓄ ᐃᖅᑯᒪᔭᕆᐊᖃᖅᐸᒍᑎᒋᓚᐅᙱᑕᕗᑦ ᐅᓪᓛᒃᑯᑦ ᓂᕆᑦᑎᐊᕐᔫᒥᓚᐅᕐᓗᑕ ᐊᐅᓪᓚᖃᑕᐅᔭᕆᐊᖃᕐᓂᕗᑦ. ᑕᒪᓐᓇ ᑕᐃᒪᙵᓕᒫᖅ ᐃᓕᖅᑯᓯᕐᓘᑎᐊᓘᖕᒪᑦ ᐅᓐᓄᐊᒃᑯᑦ ᐱᓕᕆᓗᐊᖃᑦᑕᖅᑑᓕᕌᖓᒥᒃ ᐃᓐᓇᐃᓯᓂᒃᑎᓪᓗᒋᑦ ᐱᔭᕆᐊᖃᙱᑦᑐᒥᒃ ᐱᔭᓐᓂᑐᖄᓗᒃ ᑕᐃᒪᙵᓕᒫᖅ. ᕿᑦᑕᐃᒑᓗᒃᑲᓗᐊᖅᖢᓂ ᐃᓂᓪᓚᒃᓵᓕᔾᔫᒥᔭᕆᐊᖃᓕᖅᖢᑕ ᐅᓪᓛᒃᑯᑦ ᓂᕆᑦᑎᐊᕐᔫᒥᓚᐅᕐᓗᓂ ᐅᖅᑰᔾᔫᒥᔪᓐᓇᕐᓗᑕᑦᑕᐅᖅ ᐊᐅᓪᓚᖃᑕᐅᓂᐊᕋᑦᑕ. ᑕᐃᒪᓐᓇᐅᓲᖑᓚᐅᕋᑦᑕ. ᒥᖅᓱᔮᕐᓗᒃᖢᓂᓗ ᐃᓛᓐᓂ ᐃᓐᓇᖅᑕᕆᔭᕗᑦ, ᐊᓈᓇᒋᔭᕗᑦ. ᐅᓂᒃᑳᖅᑐᐊᖑᔮᖅᑐᓕᖅᐳᖅ. ᑕᒪᔾᔭ ᐅᓂᒃᑳᖅᑐᐊᖅ ᐅᐃᕐᖓᒃᓴᐅᑎᒋᓚᐅᖅᑕᕗᑦ. ᓯᓐᓇᒃᓴᐅᑎᒋᓲᕆᓚᐅᖅᑕᕗᑦ. ᒫᓐᓇᓂ ᓯᓐᓇᒃᓴᐅᑎᓂᒃ ᐊᑐᕐᓂᖅᓴᐅᓚᐅᖅᑕᒃᑲ. ᐅᕙᒍᑦ ᐃᓚᐅᔪᓐᓇᖅᓯᓕᖅᖢᑕ ᑐᓴᕐᓛᖑᔭᓕᕌᖓᑦᑕ ᓯᓂᓕᔫᒥᓐᓂᖅᖢᑕ ᐃᒪᓐᓇᐅᓲᖑᓚᐅᕐᒪᑦ. ᑕᕝᕙ ᒪᐅᓕᕋᓱᒃᑐᓄᑦ ᒥᐊᓂᖅᓯᖃᑦᑕᕈᓗᓕᕋᑦᑕ, ᐃᓚᐅᖃᑦᑕᓕᕋᑦᑕ. ᐅᓪᓛᒃᑯᓐᓄᑦ ᓂᕆᑦᑎᐊᕆᐊᖃᕐᔫᒥᓚᐅᖅᖢᑕ. ᓇᑦᑎᐅᑉ ᐅᖅᑰᓂᖅᐹᖑᐃᓐᓇᕐᒪᑕ ᑕᒪᒃᑯᓂᖓ ᓂᕿᒋᔭᑦᑎᓐᓂ. ᑕᕝᕙ ᖃᔪᖅᑐᕐᔫᒥᒻᒪᕆᐊᓪᓚᒃᖢᓂ ᑕᕝᕙ. ᑕᐃᒪᓐᓇᐅᓲᖑᓚᐅᕋᑦᑕ. ᑕᕝᕙ ᐅᓐᓄᒃᑐᒃᑯᑦ ᓂᒋᖅᐸᑐᐃᓐᓇᕆᐊᖃᓕᖅᐳᕉᖅ. ᐊᓱᐃᓛᒃ ᓯᓂᓕᖅᖢᑕ. ᐃᖅᑯᒻᒪᖅᖢᑕ. ᐸᕐᓇᔪᒃᐸᓐᓂᐊᖅᑳᑎᒋᕈᔪᒃᓵᓕᔪᐊᓘᓕᖅᖢᓂᓪᓗ. ᓂᕆᓚᓱᓕᖅᑐᑦ ᐸᕐᓇᔪᒃᐸᓐᓂᐊᔭᕆᐊᑭᓐᓂᑯᒧᑦ. ᐱᖅᓯᕐᓚᕈᓗᒃᖢᓂ ᑕᐅᓇᙵᑦ ᐊᐅᓚᔫᒥᒃᓵᓂ ᑕᐅᓇᙵᑦ ᐊᓄᕌᕈᓗᒃᖢᓂ ᐱᖅᓯᕈᓗᒃᖢᓂ ᐃᓛᓐᓂ ᖃᐱᓚᓈᓗᒃᖢᓂ. ᑐᐊᕕᓗᕈᔪᒃᐹᓐᓂᐊᓘᓕᖅᖢᓂᓪᓗ ᑕᕝᕙ ᒪᐅᓕᕆᐊᖃᑦᑕᕐᓂᕐᒥᖕᓂ. ᐊᓱᐃᓛᒃ ᑕᕝᕙ ᓂᕆᔭᕇᓱᖓᕋᒥᒃ, ᐸᕐᓇᓯᓪᓚᕋᒥᒃ, ᑐᐊᕕᕈᔪᒃᑐᐊᓘᓕᖅᖢᓂᒃ ᐅᕝᕙ ᖃᐱᓚᓇᖅᑐᐊᓘᒃ. ᐃᓚᐅᔾᔮᙱᓕᖅᖢᑕᓕ ᑕᐃᒪᓐᓇ ᓄᑕᕋᐅᓗᐊᖅᑐᑎᒍᑦ. ᐊᓅᕆᔪᓄᑦ ᑕᕝᕙ ᐊᓅᕆᓂᖅ ᐱᓇᓱᐊᖓᕆᒐᑦᑎᒍ. ᐊᒻᒪᓗ ᐊᓯᑦᑎᓐᓃᑦᑑᒐᓗᐊᓄᑦ ᐃᑲᔪᓚᐅᓲᖑᓪᓗᑕ ᒪᑦᑕᖅᑎᕆᑎᓪᓗᒋᓪᓗ ᑎᑭᓵᖅᑐᖃᖅᑎᓪᓗᒍ ᐅᓐᓄᒃᑐᖅᓯᓗᐊᙱᑦᑕᕌᖓᑕ ᐃᑲᔪᖅᓴᕋᐃᓐᓂᖅᓴᐅᓚᐅᕋᑦᑕ ᓄᑕᕋᐅᓪᓗᑕ. ᑕᐃᔅᓱᒪᓂ ᖁᙱᐊᑐᐃᓐᓇᕋᓱᐊᓗᖃᑦᑕᓚᐅᙱᓐᓇᑦᑕᓕ ᐅᓐᓄᒃᑐᖅᓯᓗᐊᙱᑦᑐᐊᕌᖓᑕ ᐃᑲᔪᕆᐊᓕᖅᖢᑕᓗ ᑎᑭᑖᖅᑐᓄᑦ ᒪᑦᑕᖅᑎᕆᖅᑳᖅᑯᓴᐅᑎᓪᓗᑕᓘᓐᓃᑦ ᐃᒪᓐᓇᐅᖃᑦᑕᓚᐅᕋᑦᑕ. ᑕᕝᕙ ᐅᓪᓛᒃᑯᑦ ᐸᕐᓇᓪᓚᓕᕋᒥᒃ ᑐᐊᕕᕈᔪᒃᑐᐊᓘᓕᕋᒪᑕ ᐱᖅᓯᕈᓗᒃᖢᓂ ᐊᓅᕆᓕᖅᐳᒍᑦ. ᑐᐊᕕᒃᑲᓐᓂᖁᔭᐅᓪᓗᖓᓘᓐᓃᑦ ᑕᕝᕙ ᐅᕝᕙ ᖃᐱᓚᓇᖅᑯᖅ. ᐊᓱᐃᓛᒃ ᑕᐃᒪ ᑕᕝᕙ ᐊᐅᓪᓛᑎᒋᓪᓚᖅᑐᐊᖅᐳᖅ ᑕᐅᓄᖓ. ᐱᖅᓯᖅᑐᕈᓘᑎᓪᓗᒍ. ᐊᐅᓪᓛᑎᒋᒐᒥᒃ ᑕᕝᕙ ᑕᐃᒪ ᐅᓐᓄᒃᑎᓪᓗᒍ ᑎᑭᕋᓕᕐᒪᑕ. ᐊᐃᕝᕙᒃᑐᑦ. ᑕᐃᒪᓐᓇ ᖃᐅᔨᕙᓕᖅᖢᒋᑦ ᐊᓱᐃᓛᒃ ᐃᓚᐅᔭᕆᐅᓪᓚᓕᖅᐳᒍᑦ. ᑕᐅᓄᖓ ᐃᓚᐅᔭᕆᐅᓕᕋᒪ ᐱᖅᓯᕈᔪᒃᑐᕈᓘᓪᓗᓂ ᐅᖓᒻᒧᓕᕐᒪᑕ ᐃᓚᐅᓪᓗᖓ. ᖃᐱᓚᓈᐅᔭᖅᖢᓂ. ᖃᓪᓕᙱᐊᓗᒃᖢᓂ. ᖃᓪᓕᓗᐊᙱᐊᓗᒃᖢᓂ. ᓂᑦᑕᑦᑎᐊᙱᕈᓗᒃᖢᓂ ᐱᖅᓯᕈᔪᒃᑐᐊᓘᒐᒥ ᐅᖓᒻᒧᓕᕐᒪᑕ. ᐸᕐᓇᒃᖢᑎᒃ ᑐᐊᕕᕈᔪᑲᓪᓚᖅᑳᖅᖢᑎᒃ. ᑕᐅᓄᖓ ᐊᐳᑎᖃᙱᓐᓂᖅᓴᒧᑦ ᑎᑭᓕᕋᑦᑕ ᓂᑦᑕᖅᐸᓪᓕᐊᓕᖅᖢᓂ. ᐊᓱᐃᓛᒃ ᑕᕝᕙ ᓄᑖᕕᓂᐅᓂᖅᓴᒧᑦ ᑕᒪᐅᙵᓪᓚᕋᑦᑕ ᓂᑦᑕᐅᕕᑦᑎᐊᖅᑐᐊᓘᓪᓗᓂ ᐊᓄᕌᕆᓐᓇᓕᓕᖅᖢᓂ ᐱᖅᓯᙱᑦᑎᐊᓕᖅᖢᓂ ᑲᔾᔮᕐᓇᖅᓯᐅᙱᑦᑎᐊᓪᓚᕐᔪᐊᖅᐳᖅ. ᑕᕝᕙ ᖃᐅᔨᕐᖓᓕᖅᓴᒃᑯ. ᑕᐅᓄᖓ ᓯᓈᖓᑕ ᑕᒪᐅᖓ ᐃᕗᓯᒪᓂᖓᑕ ᑎᒥᑦᑎᐊᒐᓐᓄᑦ ᑕᑉᐸᐅᖓ ᐱᔭᐅᔭᙱᑦᑐᒧᑦ ᓄᖅᑳᑎᒋᒐᒥᒃ. ᐸᕐᓇᓯᔪᐊᓘᓪᓗᓂᒃ ᑕᕝᕙ. ᑕᕝᕙ ᐊᒃᖢᓈᒃᑯ ᑕᒪᒃᑯᐊ ᐅᖏᕐᓚᐅᑎᒃᓴᓪᓗ ᓴᕕᒃᑯᑎᒃ, ᐅᓈᒃᑯᑎᒃ, ᐱᐅᕋᑦᑎᐊᖅᖢᓂᓪᓗ. ᕿᒻᒥᑦ ᐃᓪᓚᐃᖅᑕᐅᕌᓪᓚᒃᖢᑎᒃ, ᐃᐱᐅᑕᖏᑦ ᐃᒧᔭᐅᕙᒃᖢᑎᒃ ᑕᐃᒪᓐᓇ ᐃᒻᒧᖅᑯᖅᑐᓈᖅᓯᐅᓂᐊᖅᑐᒍᑦ ᐃᒧᔭᐅᒐᒥᒃ, ᐅᕘᓇ ᐊᓄᖓᒍᑦ ᐅᙳᐊᖏᑦᑎᒃᑯᑦ ᐃᒧᒐᒥᐅᒃ ᑲᐅᑎᐊᓪᓚᒃᖢᒍ ᐃᒻᒥᓄᑦ ᐊᐳᖅᑎᒃᖢᒍ ᕿᓛᓪᓚᒃᖢᒍ ᑕᒪᔾᔭ ᐋᖅᑭᒃᓱᖅᑕᐅᓪᓗᑎᒃ ᑕᐃᒪᓐᓇ. ᐅᓂᐊᖃᑦᑕᖃᔮᙱᑦᑎᐊᖅᑑᓚᓱᒃᖢᑎᒃ. ᑕᒪᒃᑯᐊ ᐳᐊᓗᒥᖕᓂᓪᓗ ᓇᖕᒪᐅᔮᖅᑐᒃᖢᑎᒃ. ᐊᓕᕐᒥᖕᓂᒃ ᐊᓕᖏᓐᓂᓗ ᐳᐊᓗᖏᑦ ᐃᓕᖃᓯᐅᑎᓯᒪᐅᔮᖅᑐᒃᖢᑎᒃ ᑕᒪᔾᔭ ᐳᐊᓗᒥᖕᓂᓪᓗ ᒪᑯᐊ ᓇᒃᓴᖅᑑᔮᖅᑐᒃᖢᑎᒃ ᓇᖕᒪᐅᔮᖅᑐᒃᖢᑎᒃ ᓴᕕᒃᑎᒡᓗ ᐅᓈᖅᑎᒡᓗ. ᑕᒪᔾᔭ ᑕᒪᒃᑯᐊ ᓴᒃᑯᐊᙱᑦᑐᑦ ᐱᓱᓯᔪᐊᓘᒻᒪᑕ ᑕᐅᓄᖓ. ᑕᕝᕙ ᕿᒻᒥᒥᒃ ᐊᑲᐅᙱᓗᐊᔭᑦᑐᖃᕐᒪᑦ ᑖᓐᓇ ᐃᐱᐅᑕᖓ ᑕᑭᓈᕐᔫᒥᐊᖅᑐᒃᓯᕙᓪᓗᒍ. ᑖᓐᓇ ᐃᓱᒪᖅᑐᑲᓚᒋᐊᔭᑦᑐᐊᓘᒻᒪᑦ ᑕᓯᒍᐊᖅᑕᐅᒻᒪᕆᒃᖢᓂ ᐊᕗᖓ ᐱᓪᓚᐃᖅᑕᐅᓯᒪᓂᑯᒧᑦ. ᑕᐅᓄᖓ ᐅᖓᒻᒧᑦᓴᓕᕐᒪᑕ ᐊᐃᕕᖅᓯᐅᓕᖅᑐᑦ. ᕿᒻᒥᑦ ᓯᕗᕙᕆᐊᕌᖓᑕ ᓱᑯᔮᕙᒃᖢᑎᒃ. ᓯᕗᓂᖔᕐᒥᓃᑎᑕᐅᑦᑖᔪᕙᓪᓗᑎᒃ. ᓯᕗᕙᖅᓯᒪᑲᓚᒋᐊᖅᖢᓪᓗ ᑏᒐᖅᑕᐅᓚᐅᑲᓪᓚᒃᐸᒃᖢᑎᒃ ᒫᓃᑎᑕᐅᓚᓱᓕᒃᑯᑦ. ᑕᕝᕙ ᐊᑐᐃᓛᒃ ᐊᐃᕕᕐᒥᒃ ᑕᑯᒍᑦ. ᐃᓄᒥᓃᑦ ᑕᒪᒃᑯᐊ ᕿᒥᕐᕈᓇᒃᑕᐅᖃᑦᑕᓕᕋᒥᒃ ᐊᑐᐃᓛᒃ ᐊᐃᕕᖅᓯᐊᖅᐳᑦ. ᐊᐃᕕᖅᓯᐊᕋᒥᒃ ᑕᕝᕙ ᓄᖅᑲᖅᖢᑎᒃ ᖁᙱᐊᓕᖅᐹᑦ. ᖁᙱᐊᓕᕋᒥᔾᔪᒃ ᑕᕝᕙ ᐊᖅᑲᐅᒪᓚᐅᖅᖢᓂ ᑕᐃᑰᓇᓱᓂ ᐳᐃᕗᖅ. ᐳᐃᒐᒥ ᑕᕝᕙ ᐳᒃᑕᓚᐅᖅᖢᓂ ᐳᒃᑕᖕᒪᑦ ᐸᕐᓇᔪᓕᖅᖢᑎᒃ ᐊᖏᒻᒥᖅᓴᖅᑑᓂᖓᓂᒃ. ᑕᕝᕙ ᐊᐃᕕᖅ ᕿᓇᓱᐊᑎᒧᑦ ᕿᒻᒥᑦ ᓄᖅᑲᙵᔾᔮᐅᓕᖅᖢᑎᒃ ᖃᔅᓰᓐᓇᑯᓘᓕᖅᖢᑎᒃ ᐊᐃᕕᖅ ᕿᓇᓱᖕᓂᐊᖅᑐᑦ. ᓄᖅᑲᙵᔾᔮᐅᓕᖅᖢᑎᒃ ᕿᒻᒥᑦ ᐊᐅᓪᓕᓪᓚᐃᖅᓯᒪᔭᐅᑦᑎᐊᖅᖢᑎᒃ. ᑕᐃᒪᓐᓇ ᐊᐃᕝᕙᒐᓱᐊᕐᓂᖏᑦ ᐱᓇᓱᐊᓕᕈᑎᖃᓚᐅᖅᑐᑦ. ᐃᒪᑯᓗᒃᑰᕌᖓᑕ, ᐃᒪᑯᓗᒃᑰᖅᓯᒪᔭᕌᖓᑕ, ᐃᒪᑯᓗᒃᑰᖅᖢᓂ ᑕᕝᕙ ᐳᒃᑕᔪᖅ ᑕᐅᑐᒃᑕᐅᓕᕋᒥ, ᖁᙱᐊᖅᑕᐅᓕᕋᒥ. ᐳᒃᑕᓚᐅᖅᖢᓂ ᐱᖅᑯᒃᑲᒥ, ᐱᖅᑯᕈᔫᔭᖅᖢᓂ ᑕᐅᕙ ᐱᖅᑯᑉᐳᖅ. ᐅᖓᔪᐊᓗᒎᖅ ᐊᖏᒻᒥᖅᓴᙱᑦᑐᖅ. ᑕᐅᕙ ᖃᐅᔨᔭᐅᓪᓗᓂ, ᑕᐅᕗᖓ ᑕᐅᕙ ᐃᖏᕐᕋᓂᖅ ᒪᔪᕋᖔᖅᑐᒍ ᐅᖓᔪᖅ ᑕᐅᕙ. ᑕᕝᕙ ᖃᐅᔨᔭᐅᒍ. ᑕᕝᕙ ᓇᐅᑦᑎᖅᓱᖅᖢᓂ ᑕᕝᕙᓂ. ᐃᒪᑯᓗᒃᑯᑦ ᑕᕝᕙ ᐳᐃᔪᖃᕋᒥ, ᐳᒃᑕᔪᖃᓕᕋᒥ, ᐳᒃᑕᐅᔭᓕᕋᒥ. ᐳᒃᑕᐅᔭᓚᐅᖅᖢᓂ, ᐳᒃᑕᖅᓵᕐᔪᓕᕋᒥ, ᓯᒡᒍᐃᓐᓇᓪᓗᐊᓪᓚᓂ ᓴᖅᑭᖃᑦᑕᖅᖢᒍ ᐊᓕᖅᓵᖃᑦᑕᖅᖢᓂ ᑕᐃᒪᓐᓇᐅᓕᕋᒥ. ᑭᓯᐊᓂ ᑕᕝᕙ ᐊᖅᑲᕆᐊᒃᖠᒐᒥ ᒪᑭᔾᔫᒥ ᑕᐃᓐᓇᖅᖢᓂ ᐊᖅᑲᕐᓂᐊᓕᕋᒥ. ᐊᖅᑲᓯᒐᒥ ᐱᖅᑯᒃᑐᐊᓘᒐᒥ ᓯᖅᑯᐊᖓ ᓴᖅᑭᒻᒪᕆᒃᐸᓵᖅᖢᓂ ᑕᐅᕙ ᐊᖅᑲᓪᓚᖅᐳᖅ. ᑕᕝᕙ ᓴᒃᑯᐊᖅᑏᑦ ᐸᕐᓇᔪᐊᓐᓇᓪᓚᕐᔪᐊᖅᐳᑦ. ᑕᕝᕙ ᐊᐃᕕᖅ ᕿᓂᐊᓕᖅᑐᑦ. ᑕᐅᕙ ᓂᕆᓇᓱᒃᑐᐊᓗᒃ ᐊᖏᒻᒥᖅᓴᖅᑐᖅ. ᑕᕝᕘᓇᓱᓕ ᐳᐃᓂᐊᖅᑐᖅ ᑕᐃᒪ. ᓯᖅᑯᐊᖏᑦ ᓴᖅᑭᖦᖢᑎᒃ. ᑕᐃᔅᓱᒪᙵᑦ ᐳᒃᑕᖅᑲᐅᔪᒥᑦ, ᐳᒃᑕᒐᒥ, ᐱᖅᑯᓕᕋᒥ ᖃᐱᕋᕈᔫᔭᖅᖢᓂ, ᐊᖅᑲᖅᑐᖅ ᑕᐃᒪ ᐅᖑᐊᔪᖅ. ᐳᒃᑕᔪᖅ ᑕᕝᕙ, ᐳᒃᑕᒐᒥ, ᐊᖅᑲᕐᓂᐊᓂᕋᒥ ᒪᑭᔾᔫᒥᑕᐃᓐᓇᖅᓯᒪᓚᐅᖅᑐᓂ, ᐱᖅᑯᒃᑲᒥ, ᐱᖅᑯᒃᔮᓚᒃᑐᐊᓘᓪᓗᓂ. ᑕᐃᑰᓇ ᓱᓕ ᐳᐃᓂᐊᖅᑐᖅ ᑕᐃᑲ. ᓴᒃᑯᐊᖅᑐᐃᑦ ᑕᕝᕙ ᐸᕐᓇᔪᒃᑲᒥᒃ ᐱᖃᑖ ᑑᓕᔭᖅᖢᓂ, ᐱᖃᑖ ᓴᒃᑭᖅᖢᓂ, ᒪᕐᕉᖕᓂᒃ ᒪᓃᔭᖃᕐᓂᕐᒧᑦ ᖃᓂᒋᔮᓄᑦ ᑕᐃᑯᙵᐅᔪᖃᓕᖅᐳᖅ ᑕᕝᕙ. ᐳᒃᑕᓕᖅᐸᑦ ᐊᖑᔪᓐᓇᕐᓗᒍ ᑕᐃᒪᓐᓇᐅᔭᕆᐊᖃᕋᒥ, ᒪᓂᕋᖅ ᕿᑭᕐᕋᕐᓇᕌᖓᑦ, ᐳᒃᑕᓕᓪᓗᒍ ᐊᓂᖅᓵᕌᖓᑦ ᐊᐳᕋᓱᐊᕐᓂᐊᕋᒥᐅᒃ. ᒪᓂᕋᖅ ᕿᑭᕐᕋᕐᓇᙱᑦᑕᕌᖓᑦ ᐊᖅᑲᐅᒪᓕᓪᓗᒍ ᑕᕝᕗᙵᓲᖑᓪᓗᑎᒃ. ᑕᐃᒪᓐᓇ ᐊᐃᒻᒪᒐᓱᖕᓂᒃ ᐊᑐᖅᑕᐅᓚᐅᖅᑐᖅ ᑕᒪᓐᓇ. ᐅᕙᖓ ᖃᐅᔨᓴᑎᒋᓚᐅᖅᑕᕋ ᐱᔭᕆᐅᖅᓴᑎᒋᓚᐅᕋᒃᑯ. ᐅᐱᕐᖓᒃᓵᔮᙳᖅᐸᓪᓕᐊᒑᕆᐊᒃᖠᑎᓪᓗᒍ, ᒪᓂᕋᖅ ᖁᐊᓴᕈᔪᐊᖃᑦᑕᓕᖅᑎᓪᓗᒍ, ᐸᑑᓗᐊᖃᑦᑕᕈᓐᓃᖅᑎᓪᓗᒍ. ᑕᐃᒪᓐᓇ ᐊᖅᑲᐅᒪᓕᓪᓗᒋᑦ ᑕᕝᕗᙵᖃᑦᑕᕆᐊᒃᓴᖅ ᐊᔪᕐᓇᙱᓐᓂᖅᓴᐅᓚᐅᖅᑐᖅ, ᕿᑭᕐᕋᖃᕐᓇᙱᑦᑐᒃᑰᑦᑎᐊᖃᑦᑕᕐᓇᖅᓯᔭᕌᖓᑦ. ᕿᑭᕐᕋᖃᕐᓇᖅᑐᕈᓘᑎᓪᓗᒍ. ᐊᖅᑲᐅᒪᒃᓴᖅᑑᓂᖓᓂ ᑕᐅᓇᓂ ᐃᖅᑲᖓᓂ ᓯᐅᕐᓂᖓᓂ ᐳᐃᒃᐸᑦ ᐊᖑᔪᓐᓇᕐᓗᒍ ᐅᐃᓴᖃᑦᑕᙱᑦᑐᐊᓘᒻᒪᒡᒎᖅ ᐳᒃᑕᖅᓴᓕᕌᖓᒥ. ᑕᕝᕙ ᐳᐃᓵᕐᓂᖏᑦ ᑕᑯᔭᕝᕕᒋᓪᓗᒍ. ᐳᐃᓵᖅᖢᓂ ᐳᐃᕐᕌᖅᑐᐊᓘᒐᒥ ᓴᖅᑭᕐᓛᓚᒃᑑᒥᓪᓗᓂ ᑕᑯᑐᐃᓐᓇᕆᐊᓕᐊᓘᒻᒪᑦ ᐳᐃᓵᕈᓂ. ᒪᓃᓚᑯᓗᖕᓂᒃ ᑕᓕᓪᓗᑎᒃ ᑑᖏᓪᓗᑎᒃ ᑑᓐᓃᑦ ᒥᖏᕐᓂᐊᕌᖓᒥᒃ ᐃᒪᑯᓗᒃᑰᖅᑐᓂᒃ. ᐳᐃᔭᕆᐊᒃᖠᒻᒪᑦ ᑕᐃᒪ ᐊᖁᙵᓕᖅᖢᑎᒃ. ᐳᐃᕝᕕᒃᓴᖓ ᓈᒻᒪᒋᓕᕋᒥᔪᒃ ᐹᒻᒪᒻᒪᕆᒃᖢᑎᒃ. ᐊᑐᐃᓛᒃ ᑕᐃᑲ ᐳᐃᓪᓚᖅᐳᖅ. ᐳᒃᑕᓕᕐᒪᑦ. ᖃᑦᓰᖅᓱᑲᓐᓈᕐᓗᓕᖅᖢᓂ ᐊᓂᖅᓵᕐᒪᑦ ᐅᓪᓚᒃᓯᔪᐊᓘᒃ ᑕᕝᕙ. ᐃᒪᑯᓗᒃᑰᕐᒪᑦ ᑕᕝᕙ ᐅᓪᓛᕆᑐᐃᓐᓈᕋᓗᒃᖢᒍ ᖃᒡᓕᒐᒥ ᑎᓈᕆᔭᕋᓱᒻᒪᕆᓕᖅᖢᓂ ᐊᑉᐳᐊᓪᓚᒐᓱᒻᒪᕆᓕᖅᖢᒍ ᐅᓪᓚᒃᑐᐊᓘᓕᖅᑯᖅ ᓴᒃᑯᐊᖅᑐᖅ ᑖᓐᓇ. ᑑᓕᔭᖅᑐᖅ ᑖᓐᓇ ᑭᒍᕐᖓᓂ. ᑕᐃᒪᓐᓇ ᐊᐳᑎᓇᓱᐊᓲᖑᓚᐅᖅᑐᖅ. ᑕᕝᕙ ᕿᑭᕐᕋᕐᒥᒃ ᓇᐅᒃᑭᐊᒃᓴᕈᙱᖦᖢᓂ ᓱᓕ ᕿᑭᕐᕋᕐᒥᒃ ᑐᓴᓕᕋᒥ ᐊᓂᖅᓵᕈᓐᓃᖅᖢᓂ. ᐸᓗᓪᓗᓂ ᐊᓂᖅᓵᕈᓐᓃᖅᖢᓂ ᓄᖅᑲᓪᓚᖅᐳᖅ. ᑕᕝᕙ ᓱᖅᑯᐃᖅᓯᓇᓱᐊᖅᑐᖅ ᓈᓚᒃᑐᖅ, ᓈᓚᓕᖅᑐᖅ ᕿᑭᕐᕋᕐᒥᒃ ᑐᓴᓕᕋᒥ. ᑕᐃᒪᐃᓕᖓᓂᖓᓂ ᑎᓂᑦ ᐱᕕᑐᐊᑦᑎᐊᕐᒥᒃ ᐅᓪᓚᒃᑐᕋᓱᒻᒪᕆᐊᓗᒃᖢᓂ. ᐊᑉᐳᐊᓪᓚᒻᒪᕆᒃᖢᒍᓗ ᐊᓂᖅᓵᕈᓐᓃᖅᖢᓂ ᐱᖅᑯᓯᒋᐊᕋᒥ ᒪᓂᔪᐊᓘᓪᓗᓂ ᑕᕝᕙ. ᑕᐃᒪᓐᓇ ᓱᒋᐊᓐᓇᐅᓕᒃᑕᐅᓲᖑᓚᐅᖅᑐᖅ. ᐱᖃᑖᑕᓗ ᑐᕐᕈᑎᓪᓗᓂᐅᒃ ᑖᑦᓱ. ᑕᕝᕙ ᑕᐃᑲ ᐊᑕᖕᒪᑦ ᐅᕙᒍᑦ ᑕᕝᕙ ᒥᐊᓂᖅᓯᔪᑎᒍᑦ ᐅᐸᒍᑎᔪᐊᓘᓕᖅᐳᒍᑦ. ᑕᐃᑲ ᓄᓱᐊᓚᑦᑎᓕᕐᒪᑎᒃ ᐱᖃᑖ ᑐᕐᕈᑎᓯᒪᓪᓗᓂ ᐅᓂᒃᑎᓯᒪᓕᕐᒪᒍ. ᑕᕝᕙ ᐊᖑᕕᒐᓂ ᓴᕕᒃᑐᖅᖢᒍ ᐃᒪᒃᑰᖅᓯᒪᔭᕌᖓᑦ ᐊᒃᖢᓈᕐᒥᒃ ᓄᓱᒃᑲᐅᓯᐊᓪᓚᒃᖢᒍ, ᐃᐱᐅᑦᑎᐊᓪᓚᒃᖢᒍ, ᐅᑕᖅᑭᓕᖅᖢᒍ, ᐳᐃᒃᐸᑦ ᓇᐅᓕᑐᐃᓐᓇᕆᐊᓕᖅᓯᒪᓪᓗᒍ. ᐊᑐᐃᓛᒃ ᑕᕝᕙ ᐳᐃᖕᒪᑦ, ᖃᑎᒡᒋᕐᒪᑦ, ᐳᐃᔭᓂᓗ ᓯᕗᓪᓕᖅᐹᕋ ᐃᓛᓐᓂ ᐅᓗᕆᐊᓲᖑᖕᒪᑕ ᐊᓂᖅᓵᓚᐅᖅᖢᓂ ᐱᖅᑯᐊᓪᓚᓲᖑᖕᒪᑕ. ᑕᕝᕙ ᐱᖅᑯᓯᖕᒪᑦ ᑕᒪᐅᓇᔮᑐᐃᓐᓇᐸᓗᒃ ᓇᐅᓕᒃᑖᓗᒋᕙ ᑭᓚᒋᐊᖅᖢᒍ ᐃᓗᐊᙱᑦᑕᕌᖓᑦ. ᑭᓚᒃᑕᐅᓪᓗᓂ ᑕᕝᕙ, ᐃᔾᔭᖑᓕᖅᐹᓪᓕᖅᑐᐊᓘᓪᓗᓂ ᑕᕝᕙ ᐊᖅᑲᐅᒪᒐᒥ, ᐳᐃᒐᒥ ᐳᒃᑕᓯᖕᒪᑦ. ᑕᕝᕙ ᕿᒥᕐᕈᓇᒃᑎᐅᒥᐊᓪᓚᒻᒪᕆᒃᖢᒍ, ᑭᖑᓪᓕᕐᒥᒃ ᓇᐅᓕᓪᓚᖅᐹ ᑖᔅᓱᒧᖓ ᐊᖑᕕᒐᕐᒧᑦ. ᐊᕿᖅᑰᔨᓪᓗᓂᓘᓐᓃᑦ. ᑕᒪᓐᓇ ᑐᓕᒪᖅ ᐃᓱᒃᖠᖅᐹᖅ, ᐃᓱᐊᖓᓂᒃ ᑕᐃᔭᐅᔪᖅ. ᑕᒪᓐᓇ ᒥᒃᓵᐅᑦᑎᐊᖅᖢᒍ ᐅᖓᒧᓵᖓᔮᕌᖓᑕ, ᑕᒪᓐᓇ ᒥᒃᓵᐅᑦᑎᐊᖅᖢᒍ ᑕᕝᕙ ᓇᐅᓕᓪᓚ. ᐆᒻᒪᑕᓕ ᐃᒻᒪ ᐊᕙᓃᑦᑐᐊᓘᑎᓪᓗᒍ ᐅᒃᐸᓕᖅᐸᓯᔪᐊᕌᓗᐊᒍᑦ ᑕᒪᐅᓇ. ᐃᓐᓇ ᑕᐃᒪᓐᓇ ᑐᖁᑦᑎᓵᓃᒪᕈᔪᒃᖢᑎᒃ ᓱᒋᐊᖅᑲᓲᖑᓚᐅᖅᑐᑦ. ᑕᕝᕙ ᓇᐅᓕᒃᑲᒥᐅᒃ ᓄᓱᑲᐅᑎᒋᒋᐊᖅᖢᒍᓗ ᑕᒪᓐᓇ ᐅᓈᖅ. ᑕᕝᕙ ᑕᐃᒪ ᐊᖅᑲᖅᖢᓂ. ᑕᕝᕙ ᐃᓱᒪᒋᔭᒥᒎᖅ ᐅᓈᖓ ᑐᑦᑐᖅ. ᑕᕝᕙᓗ ᑖᓐᓇ ᐊᒧᕝᕕᒃᓴᖓ ᐸᕐᓇᔪᒃᑕᐅᕙᓪᓕᐊᓕᖅᖢᓂ. ᐃᕐᕋᕕᒃᐳᑦ ᐊᑕᐅᓯᕐᒧᑦ ᐊᑦᑐᙱᖃᕐᒪᑕ. ᑐᓕᒪᐅᑉ ᑖᔅᓱᒪ ᐃᓱᒃᖠᖅᐹᒃ ᑕᖅᑐᐊᖓᓄᐊᖑᔫᒪᔪᖅ ᑕᐅᓄᖓ. ᓯᕗᓂᑦᑎᐊᐸᓗᐊᓄᑦ ᑕᕝᕗᖓ ᐆᒪᔪᐃᑦ ᓂᕐᔪᑎᑦ ᐃᕐᕋᕕᖓ ᐊᑦᑐᙱᖃᕐᒪᑕ, ᐊᑦᑐᙱᖃᕋᑦᑕ ᑕᕝᕘᓇ ᐃᕐᕋᕕᒃᐳᑦ. ᑖᓐᓇ ᑕᐃᒪ ᓇᐅᓕᒋᐊᖅᑖᓗᐊ ᕿᕕᕐᓗᐊᕿᕐᓗᒋᑦ ᐊᑐᐃᓐᓇᖅᖢᒍ. ᑕᕝᕘᓈᖅᖢᓂ ᐆᒪᓲᔭᕈᓐᓇᙱᑦᑐᖅ. ᐆᒻᒪᑦᑕᙱᒃᑲᓗᐊᖅᖢᓂ. ᑕᕝᕘᓇ ᐱᔭᕆᐅᖅᓴᓂᕐᒧᑦ ᖃᐅᔨᓚᐅᖅᑕᕋ. ᐅᖓᒧᓵᖓᙱᑎᓪᓗᒍ, ᑐᖁᓵᓕᖁᓪᓗᒍ, ᐃᕗᔪᒥᒃ ᖃᓂᑦᑐᖃᖅᑎᓪᓗᒍ. ᓴᓐᓂᖓᑦᑎᐊᓈᖅᑯᑕᒃᑳᓐᓂ, ᐆᒻᒪᑕᖅ ᑕᕝᕙ ᐱᒋᐊᑐᐃᓐᓇᕆᐊᓕᐊᓘᓪᓗᑎᒃ. ᐳᕙᖓᒎᖅᓯᒪᓪᓗᑎᒃ, ᑐᖁᓵᓕᔫᒥᔪᕈᓘᒐᕐᒥᔫᒐᓗᐊᑦ, ᐃᑭᓕᖅᓱᓚᐅᖅᑕᐅᓗᐊᖅᓯᒪᔪᐊᓘᓕᕌᖓᒥᒃ, ᓇᐅᒃᑯᑐᐃᓐᓇᖅ ᐳᐊᐃᓛᖃᑦᑕᓕᕌᖓᒥᒃ, ᑐᖁᙱᐅᔭᓚᐅᐱᓐᓇᓲᖑᕝᕕᒋᒻᒪᑦᓱ. ᑖᓐᓇ ᑕᕝᕙ ᐃᕐᕋᕕᖓᑕ ᐊᑦᑐᙱᖓ ᐃᓐᓇᕐᓂᑦ ᐅᖓᒧᓵᖓᔮᓗᐊᕌᖓᑕ ᐱᒋᐊᖅᑕᐅᓲᖑᓚᐅᖅᑐᖅ ᖃᐅᔨᒪᓕᓚᐅᖅᑕᕋ, ᐊᖏᔪᐊᓘᒐᓗᐊᕈᓂ ᑖᓐᓇ ᐃᖅᑯᖅᑕᐅᒃᐸᑦ ᕿᓚᒥᕈᓗᒃ ᓱᕈᖅᐸᓪᓕᐊᔪᓐᓇᖅᑐᖅ. ᑕᐃᒪᓕ ᑕᐃᒃᑯᐊ ᓯᑯᒃᑰᖅᑐᑦ ᐱᒋᐊᖅᑕᐅᓲᖑᓚᐅᖅᑐᑦ. ᐄ, ᓯᑯᒃᑯᑦ ᓂᕈᑭᑦᑐᒃᑰᖅᑐᑦ. ᓯᑯᒃᑯᑦ ᓂᕈᑭᑦᑐᒃᑰᖅᑐᑦ, ᑐᓗᖅᑑᓐᓂᒃᑰᖅᑐᓪᓗ. ᓯᕗᖃᖏᖅᐸᓪᓕᐊᓪᓗᒍ. ᑕᕝᕙ ᐊᑐᐃᓛᒃ ᑕᕝᕙᑦᑎᐊᑯᓘᓕᕐᒪᑦ. ᐸᓗᓯᒪᓚᐅᖅᖢᓂ, ᐊᓂᖅᓵᓕᕐᒥᖕᒪᑦ, ᑕᕝᕗᖓ ᐅᓪᓚᔪᒃᑐᒻᒪᕆᐊᓗᒃᖢᓂ, ᓯᕗᖃᖓᓄᐊᓪᓚᑦᑖᖅᖢᓂ. ᐅᓪᓚᔪᒃᑐᒻᒪᕆᐊᓗᒃᖢᓂ, ᐸᓗᓯᒋᐊᕋᓗᐊᕐᒪᑦ, ᑲᔪᓯᐊᓪᓚᒻᒪᕆᒃᖢᓂ, ᕿᑭᕐᕋᕐᒥᒃ ᑐᓴᕋᒥ, ᐱᖅᑯᓯᒋᐊᕐᒪᑦ, ᑖᙵᑦᑎᐊᓕᕐᒪᑦ, ᓯᕗᖃᖏᑦᑎᐊᕋᒥᐅᒃ. ᐃᒪᓐᓇ ᐊᒻᒧᖓᓗᐊᖅᑕᐃᓕᒪᒋᓪᓗᒍ, ᐃᒪᐃᓕᖓᔮᕐᔫᒥᒋᓪᓗᒍ ᐅᓇ. ᑕᐃᑯᖓ ᑕᕝᕙ ᓇᐅᒃᑭᐊᖅᑐᐊᓘᓐᓇᖅᖢᓂ ᑎᒥᖓᑕ ᒥᒃᓵᓄᑦ. ᐃᒪᐃᓕᖓᓗᐊᖅᖢᓂ ᓯᕗᒧᖔᖅ ᒪᐃᓪᓚᖓᒐᔭᕐᒥᖕᒪᑦ. ᐅᓇ ᐊᒻᒧᖓᓗᐊᖅᐸᑦ. ᐱᖅᑯᓕᖅᖢᓂ ᐃᒪᐃᓕᓪᓗᓂ ᒪᓂᔪᐊᓘᖕᒪᑦ. ᑕᐃᑯᖓ ᓴᓕᕋᒧᖓᔮᕐᔫᒥᐊᕐᓚᒃᖢᒍ. ᓇᐅᒃᑭᐊᖅᑐᐊᓘᒐᒥ ᐊᑭᙵᑦᑎᐊᖅᖢᒍ ᑕᕝᕙ ᓇᐅᓕᒃᐹ. ᓇᐅᓕᒃᑲᒥᐅᒃ ᐊᓕᓕ ᐃᒡᓗᐊᓂ ᑎᒍᐊᓪᓚᒃᖢᒍ ᐃᕐᖓᐃᓐᓈᕋᓗᒃᖢ ᓄᓱᒋᐊᖅᖢᒍ. ᓄᓱᒋᐊᖅᑖᓘᒐᓗᐊᖅᖢᒍ ᑕᕝᕙ ᐊᔭᖅᑭᑦᑐᐊᓘᒃ. ᑕᒪᔾᔭ ᐊᑕᓂᐊᖅᑐᐊᓘᓕᖅᑐᖅ. ᑭᓯᐊᓂ ᑕᐃᒪ ᐊᑕᙱᕈᓗᒃᑯᓂ ᓄᓱᒐᒃᓴᐅᒐᔭᕐᒪᑦ. ᐊᓕᐊᓇᐃᙱᑦᑐᐊᓗᒃ ᓄᓱᒐᒃᓴᐅᑳᓪᓚᒃᑎᓪᓗᒍ. ᐱᔪᒪᒃᑲᐅᓕᖅᑐᐊᓘᓚᐅᖅᑐᖅ. ᑕᕝᕙ ᑕᒪᔾᔭ ᐊᑕᖕᒪᑦ, ᑕᒪᐅᖓ ᓯᓈᓄᑦ ᑐᑭᖅᖢᓂ, ᐃᒪᐃᓕᓪᓗᓂ, ᑲᑦᑐᖓᓯᓐᓂᐊᖅᓴᖅᓯᒪᓪᓗᒍ, ᓯᐊᒃᐸᓪᓕᐊᔪᖅ, ᐱᖃᑖᑕᑉᐱᑲ ᑑᖅᑐᖅ, ᐃᑎᖅᓯᓕᕆᔪᖅ, ᑐᕈᔾᔨᕕᒋᓂᐊᖅᑕᕕᑦ. ᐊᑐᐃᓛᒃ ᑕᕝᕙ ᕿᓗᖅᑭᓪᓚᖅ. ᕿᓗᖅᑭᓐᓇᖓᓂ ᑕᕝᕙ ᐊᓕᖅᑕᓯᔪᕈᒦᑦᑐᐊᓘᓪᓗᓂ ᓯᕗᓪᓕᖅᐹᒥ. ᑐᐊᓕᔫᒥᓯᒪᓚᐅᓱᒐᖅᖢᓂ ᐅᑎᕐᓚᖅᖢᓂ. ᐅᑎᕐᓚᔫᒥᓯᒪᓚᐅᖅᖢᓂ ᐊᒻᒪᐃᓛᒃ ᑕᐃᒪᐃᓕᔪᐊᓘᒋᕗᖅ. ᑕᐃᒪᐃᓗᐊᓗᓚᐅᖅᖢᓂ ᐊᒻᒪ ᐅᑎᕐᓇᕆᕗᖅ. ᐊᒻᒪ ᐃᓛ ᐱᖓᔪᐊᓐᓂ ᐱᓂᑭᑉᐹᓪᓕᖅᑕᖅᑰᔨᓕᖅᖢᓂ ᑕᐃᒪᐃᓕᒐᒥ ᐅᑎᕐᓇᕐᒥᒐᒥ. ᐱᖓᓱᑦ ᑕᕝᕙ ᓄᑦᑐᖏᑦ ᓴᙱᓛᖑᔪᖅ ᕿᓗᖅᑭᓵᖅᑲᐅᓪᓗᓂ. ᑕᕝᕙ ᓄᓱᐊᖅᐸᒃᑲᓗᐊᓕᕈᓂ ᑕᐃᒪᓐᓈᓗᒃ ᐊᓕᖅᑐᐊᓕᑎᒋᓚᐅᖅᓯᒪᓐᓈᙱᓕᖅᑐᖅ. ᕿᓗᖅᑭᓐᓂᖅᐹᖓ ᑕᕝᕙ ᓴᙱᓕᖅᐹᖑᓲᖑᔫᒐᓗᐊᖅ ᓇᐅᓕᒃᑕᐅᓪᓗᓂ. ᐃᓕᖅᑯᓯᖅ ᑕᐃᒪ. ᐄ. ᑕᐃᒪ ᐊᖅᑲᐅᒪᑎᓪᓗᒍ. ᑖᓐᓇ ᑕᕝᕙ ᓂᕈᑭᒻᒪᑦ ᐳᒃᑕᕝᕕᒋᔭᖓ ᑐᓗᖅᑑᓐᓂᐅᒐᒥ. ᑕᕝᕙ ᐊᔪᑎᖅᑕᐅᓪᓗᓂ. ᑭᓯᐊᓂᑦᑕᐅᖅ ᐅᕘᓇ ᑲᐱᖃᑦᑕᕐᓗᒍ ᑐᖅᑯᔮᖓᒍᑦ. ᑕᕝᕙ ᓱᕋᒻᒪᐃᕙᓪᓕᐊᓇᓱᐊᕐᓂᐊᕋᒥᐅᒃ. ᐊᔪᑎᖅᑕᐅᓪᓗᓂ ᑖᓐᓇ ᑑᖅᑕᐅᓪᓗᓂ ᐊᖅᑲᐅᒪᔪᖅ ᑕᐃᒪ. ᑕᒪᓐᓇᓗ ᐊᓕᖅ ᑕᑉᐱᒃᓱᖓᓂ ᑐᕐᕈᑎᓯᒪᔪᖅ ᑐᑎᒻᒥᖕᒪᒍ. ᐊᓕᕐᓗ ᑕᒪᓐᓇ ᑭᒃᑐᕋᖁᔭᐅᙱᒧᑦᑕᐅᖅ ᐊᐴᑎᓯᒪᔪᓂᓪᓗ ᑖᒃᑯᓇᖓ ᓄᕿᒻᒥᔭᐅᔾᔫᒪᓯᒪᖃᑦᑕᖅᖢᓂ. ᓄᓱᒃᑐᕐᓗᖏᔮᖅᐸᒃᑲᓗᐊᖅᖢᓂ. ᑕᐃᒪᓐᓈᓘᓚᐅᖅᓯᒪᔪᓐᓃᖅᖢᓂ ᕿᓗᖅᑭᓐᓂᒃ. ᑖᓐᓇ ᑕᕝᕙ ᐊᖑᕕᒐᓂ ᐋᖅᑭᒃᑲᒥᐅᒃ. ᐊᒃᖢᓇᔾᔨᙱᑦᑎᐊᖅᑐᒍ ᐋᖅᑭᒃᖢᓂᐅᒃ. ᑕᕝᕙ ᐋᖅᑭᒃᑲᒥᐅᒃ ᐊᓱᐃᓛᒃ ᐳᐃᓪᓚᖅᐳᖅ. ᐳᐃᒐᒥ ᑕᕝᕙ ᓂᕈᒃᑐᖅᓯᒪᓕᕐᒪᑦ. ᑕᒪᐅᖓ ᓯᑯᒧᑦ ᑲᑭᖅᑯᐊᕌᓪᓚᒃᑐᐊᓘᓪᓗᓂ ᐊᓂᖅᓵᕋᒥ. ᑕᕝᕘᓇ ᑕᕝᕙ ᑑᒑᖏᑦ ᐊᑯᕐᕈᐊᓪᓚᒃᖢᒋᑦ. ᐅᖃᖓ ᑲᑭᖅᑯᒋᐊᖅᖢᒍ ᑕᕝᕘᓇ ᐃᒪᐃᓕᓪᓗᓂ ᑲᐱᔭᕋᓗᒋᓪᓚᖅᐹ. ᑕᐃᒪ ᑐᖅᑯᔮᕈᖅᑕᖓᒎᖅ. ᑕᐃᒪ ᐊᖅᑳᓪᓚᒃᑐᐊᓘᓪᓗᓂ ᓲᖃᐃᒻᒪ. ᐊᖅᑲᐅᒪᓯᒪᓚᐅᖅᖢᓂ, ᐊᖅᑲᐅᒪᖅᑕᙱᓕᖅᖢᓂ ᐳᐃᓪᓚᕆᕗᖅ. ᐳᐃᒐᒥ ᐊᐅᒑᓗᙱᒃᑎᕝᕗᐊᖅᖢᓂ ᐊᓂᖅᓵᓪᓚᖅᐳᖅ. ᐊᓂᖅᓵᕐᒥᖕᒪᑦ ᑭᖑᓪᓕᕐᒥᒃ ᓴᓂᕋᖏᖅᓱᐊᓪᓚᒃᖢᒍ. ᑐᒡᓕᕈᓗᐊ ᐅᓇ. ᑖᓐᓇ ᐊᑎᖅᑯᐊᕐᔪᒋᐊᑐᐃᓐᓇᖅᖢᒍ ᓴᓂᕌᓂ. ᑐᒡᓕᕈᓗᐊᓗ ᓴᐅᓕᖅᑕᐃᓕᒪᑐᐃᓐᓇᖅᖢᓂ. ᐊᒻᒪ ᓱᓕ ᑕᕝᕙ ᑕᕝᕘᓇ ᓴᓂᕌᓂ ᐊᒻᒪ ᑕᕝᕙ ᑕᐃᒪᓂ ᑲᐱᓪᓚᖅᑐᐊᕆᕚ.